ꓢꓲ ꓒꓽ ꓠꓯꓸꓼ ꓗꓪ ꓠꓲꓹ ꓠꓴ ꓟ ꓬꓲꓼ ꓤ ꓠꓬꓲ ꓤ ꓐꓴ ꓮꓽ ꓙꓵ ꓢꓴ ꓧꓪꓸ ꓧꓪ ꓣꓳ ꓔꓯ ꓔꓯ ꓠꓹ ꓟ ꓠꓬ ꓡꓽ ꓞ ꓣꓳ ꓐꓰ ꓞꓳ ꓐꓳ ꓒ ꓟꓸ ꓟꓲ ꓔꓯ ꓐ ꓙꓽ ꓠ ꓔ ꓡꓳ꓿ ꓡꓴꓽ ꓘꓹ ꓕꓳ ꓶ 16 ꓕꓱ 19 ꓝꓲꓸ ꓗꓪ ꓐꓰ 31 ꓝꓲꓸ ꓣꓳ ꓮꓽ ꓙꓵ ꓢꓷꓸ ꓟ ꓡꓰ ꓐꓰ ꓞꓳ ꓐꓳ ꓒ ꓓꓰꓽ ꓣꓳ ꓙꓳˍ ꓟ ꓠꓬ ꓟꓶ ꓞ ꓠꓲꓹ ꓛꓵꓽ ꓖꓪꓽ ꓔ ꓢꓲ ꓠꓬꓲ ꓕꓲ ꓠꓬꓲ ꓕꓲ ꓠꓬꓲ ꓜꓽ ꓠꓬꓲ ꓓꓳ ꓠꓬꓲ ꓜꓽ ꓡꓶꓹ ꓓꓳ ꓡꓶꓹ ꓢꓲ ꓔꓬ ꓡꓳ꓿ ꓬꓲ ꓗ ꓘꓶꓽ ꓓꓴꓽ ꓗꓪ ꓞꓳ ꓢ ꓤ ꓡꓽ ꓢ ꓣꓳ ꓐꓯ ꓫꓵꓽ ꓕꓲ ꓣꓳ ꓕꓲ ꓗꓳꓹ ꓓꓵꓽ ꓡꓱꓸꓼ ꓐꓶ ꓠ ꓓꓰ ꓢꓲ ꓠꓬꓲ ꓬꓲ ꓐꓶ ꓠ ꓔꓯ ꓮꓸ ꓠꓽ ꓡꓰ ꓡꓶꓼ ꓡ ꓫꓵꓽ ꓚꓵ ꓚꓵ ꓢꓸ ꓔꓬ ꓫꓵꓽ ꓞꓳ ꓢ ꓤ ꓕꓲ ꓣꓳ ꓙꓳˍ ꓡꓳ꓿ ꓜꓻ ꓓꓰꓽ ꓤ ꓕꓲ ꓣꓳ ꓙꓳˍ ꓡꓳ꓿ ꓬꓲ ꓠꓬ ꓞꓳ ꓐꓳ ꓢ ꓡ ꓗꓪ ꓐꓰ ꓛꓲ ꓙꓬ ꓟ ꓜꓻ ꓟꓲꓽ ꓜꓻ ꓐꓯ ꓔꓯ ꓖꓳ ꓙꓽ ꓠꓹ ꓟ ꓠꓲꓹ ꓡꓶꓽ ꓙꓳˍ ꓡꓳ꓿ ꓖꓳ ꓟ ꓔꓯ ꓮꓸ ꓠꓽ ꓕꓲ ꓟ ꓡꓰ ꓐꓰ ꓡꓳꓸ ꓢꓲ ꓦꓴ ꓠꓬ ꓢꓲ ꓠꓬꓲ ꓖꓳ ꓟ ꓔꓯ ꓖꓳ ꓙꓽ ꓔꓬ ꓡꓳ꓿ ꓦꓬꓼ ꓠꓬꓲ ꓙꓱ ꓞꓲ ꓬꓰ ꓕꓯ ꓠꓬꓲꓽ ꓪꓽ ꓡꓱꓸꓼ ꓫꓴ ꓘꓪꓽ ꓡꓰꓳ꓿ ꓫꓴ ꓘꓪꓽ ꓡꓰ ꓗꓸ ꓠꓯꓸ ꓡꓽ ꓢ ꓣꓳ ꓠꓬ ꓮ-ꓐ-ꓡ-ꓦ ꓳ' ꓟꓶꓽ ꓗꓪ ꓞꓲ ꓬꓰ ꓢꓲ ꓠꓬꓲ ꓞꓳ ꓐꓳ ꓒ ꓠꓬ ꓞꓼ ꓟꓵꓽ ꓗꓪ ꓓꓵꓽ ꓬꓰꓳ꓿ ꓞꓳ ꓐꓳ ꓒ ꓠꓬ ꓡꓽ ꓢ ꓣꓳ ꓡꓯꓼ ꓠꓬꓲ ꓗꓪ ꓐꓰ ꓬꓲꓻ ꓙꓬ ꓔꓲꓹ ꓖꓶ ꓢꓲ ꓥꓪ ꓔꓯ ꓮꓸ ꓔꓲꓸ ꓤ ꓖꓶ ꓓꓳ ꓡꓯ ꓐꓰ ꓐꓯ ꓡꓳ꓿ ꓖꓳ ꓡꓱ ꓐꓯ ꓥ ꓟꓬ ꓮ-ꓐ-ꓡ-ꓦ ꓠꓬ ꓒꓱ ꓡ ꓟꓽ ꓓ꓾ ꓠꓴ ꓐꓰ ꓥꓪ ꓠꓬ ꓶꓽ ꓤ ꓗꓷꓹ ꓶ ꓡꓰꓳ꓿ ꓕꓱ ꓟ ꓡꓰ ꓟꓽ ꓞꓲ ꓠꓴ ꓠꓬ ꓟꓲ ꓠꓯ ꓕꓱ ꓟ ꓗꓪ ꓔꓬ ꓕꓯ ꓗꓹ ꓞꓲꓽ ꓠꓬꓲ ꓑꓬꓱꓽ ꓠꓬꓲ ꓬꓰ ꓗꓳꓸ ꓡꓳ꓿ ꓖꓳ ꓡꓱ ꓐꓯ ꓥ ꓟꓲ ꓡꓽ ꓢ ꓣꓳ ꓠꓬ ꓢ ꓙꓵꓽ ꓜꓲꓽ ꓗꓳꓸ ꓡꓳ ꓐꓰ ꓟꓸ ꓟꓲ ꓕꓱ ꓟ ꓔꓯ ꓣꓳ ꓡꓳꓸ ꓪ ꓡꓳ꓿ ꓡꓴꓽ ꓘꓹ ꓕꓳ ꓶ 16 ꓕꓱ 19 ꓝꓲꓸ ꓗꓪ ꓐꓰ 31 ꓝꓲꓸ ꓣꓳ ꓡꓳꓸ ꓟꓳꓻ ꓪ ꓡꓳ꓿ ꓖꓳ ꓡꓱ ꓠꓬꓲ ꓤ ꓠꓬꓲ ꓤ ꓐꓴ ꓞꓳ ꓐꓳ ꓒ ꓠꓬ ꓫꓵꓽ ꓑꓶꓸ ꓓꓴ ꓛꓬꓼ ꓟꓵꓽ ꓗꓪ ꓙꓰ ꓡ꓿ ꓬꓲ ꓠꓬ ꓒꓴ ꓙꓳ ꓟ ꓑꓶꓸ ꓓꓴ꓾ ꓫꓵꓻ ꓙꓳ ꓟ ꓑꓶꓸ ꓓꓴ꓾ ꓞꓳ ꓐꓳ ꓥ ꓟ ꓑꓶꓸ ꓓꓴ ꓮꓸ ꓔꓳꓸ ꓡꓽ ꓕꓽ ꓗꓪ ꓛꓬꓼ ꓟꓵꓽ ꓗꓪ ꓛꓰꓻ ꓬꓰ ꓫꓵꓽ ꓟꓽ ꓥ꓿ ꓮꓸ ꓫꓵ ꓑꓶꓸ ꓓꓴ ꓥ ꓐꓯ ꓠꓬ ꓬꓲ ꓠꓬ ꓫꓱꓸ ꓤ ꓠꓲꓹ ꓟꓽ ꓙꓳ ꓟ ꓑꓶꓸ ꓓꓴ ꓥ ꓡꓳ꓿ Sin of omission ꓐꓰ ꓐꓯ ꓟ ꓬꓰ ꓠ ꓔ ꓟ ꓔꓯ ꓟꓽ ꓬꓰ ꓟ ꓑꓶꓸ ꓓꓴ ꓥ ꓡꓳ꓿ ꓬꓲ ꓗ ꓘꓶꓽ ꓓꓶꓽ ꓗꓪ ꓞꓳ ꓢꓸ ꓕꓲ ꓣꓳ ꓕꓲ ꓠꓬꓲ ꓕꓲ ꓠꓬꓲ ꓡꓳꓸ ꓠꓬꓲ ꓔꓬ ꓥ ꓟꓲ꓾ ꓦꓴ ꓠꓬꓹ ꓔꓬ ꓥ ꓟꓲ ꓬꓲ ꓠꓬ ꓫꓱꓸ ꓤ ꓠꓲꓹ ꓟ ꓐꓯ ꓟ ꓟꓽ ꓙꓳ꓿ ꓜꓻ ꓓꓰꓽ ꓤ ꓔꓯ ꓜꓽ ꓟꓳꓸ ꓖꓶ ꓡꓳ꓾ ꓓꓳꓻ ꓟꓸ ꓖꓶ ꓡꓳ꓿ ꓝꓮꓲ ꓬꓲ ꓠꓬ ꓗꓹ ꓞꓲꓽ ꓞꓲꓽ ꓡꓰ ꓐꓰ ꓕꓱ ꓡꓰ ꓞꓳ ꓤ ꓕꓲ ꓣꓳ ꓠꓲꓹ ꓢꓸ ꓟꓬ ꓢꓸ ꓟ ꓔꓯ ꓬꓲ ꓡꓳꓸ ꓢꓲ ꓠꓬꓲ ꓗꓹ ꓞꓲꓽ ꓔꓬ ꓡꓳ ꓐꓯ ꓟ ꓣꓳ ꓡꓳꓸ ꓟꓳ ꓡꓳ꓿ ꓬꓲ ꓔꓯ ꓠꓬ ꓞꓳ ꓤ ꓠꓲꓹ ꓟ ꓟꓽ ꓟꓯ꓾ ꓫꓱꓸ ꓤ ꓟꓽ ꓗꓴꓸ ꓟ ꓑꓶꓸ ꓓꓴ ꓬꓲ ꓠꓬ ꓛꓬꓼ ꓟꓵꓽ ꓗꓪ ꓛꓰꓼ ꓬꓰ ꓟ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓔꓯ ꓟꓸ ꓟꓲ ꓟꓸ ꓖꓶ ꓡ ꓟ ꓬꓲ ꓪꓴꓸ ꓕꓲ ꓫꓵꓽ ꓟ ꓠꓬ ꓣꓳ ꓞꓳ ꓙꓳ ꓟ ꓦꓬꓼ ꓠꓬꓲ ꓗꓪ ꓣꓳ ꓚꓳ ꓡꓳ ꓗꓪ ꓣꓳ ꓟꓳꓻ ꓟ ꓣꓳ ꓐ ꓡ ꓕ ꓑꓳꓸ ꓣꓳ ꓬꓲꓻ ꓙ ꓠ ꓔ ꓡꓳ꓿ ꓫꓱꓸ ꓤ ꓠꓲꓹ ꓙꓳ ꓠ ꓔ ꓡꓳ꓿ ꓮ ꓡꓲꓳ ꓐꓯ ꓠꓬ ꓪꓴ-ꓢ ꓠꓬ ꓠꓱ ꓠꓲꓹ ꓥ ꓡꓳ ꓐꓰ ꓐꓯ ꓔ ꓡꓳ꓿ ꓪꓴ-ꓢ ꓠꓬ ꓠꓱ ꓠꓲꓹ ꓥ ꓟ ꓑꓶꓸ ꓓꓴ ꓪꓴ-ꓢ ꓐꓰ ꓗꓳꓸ ꓜꓲꓼ ꓙꓳ ꓢꓴ ꓮꓽ ꓙꓵ ꓠꓬ ꓠꓱ ꓠꓲꓹ ꓙꓳ ꓠ ꓔ ꓡꓳ꓿ ꓫꓱꓸ ꓤ ꓠꓲꓹ ꓙꓳ ꓠ ꓔ ꓡꓳ꓿ ꓝꓲꓸ ꓛꓬ ꓦꓲ ꓚꓳ ꓡꓳ ꓚꓳ ꓫꓵ꓾ ꓝꓲꓸ ꓛꓬ ꓦꓲ ꓒ ꓕꓲ ꓗꓪ ꓢꓸ ꓙꓵ ꓟꓶ ꓙꓱ ꓔꓬ ꓢꓴ꓾ ꓠꓻ ꓔꓬ ꓢꓴ꓾ ꓒꓬꓽ ꓔꓬ ꓢꓴ꓾ ꓡꓱꓸ ꓓꓻ ꓢꓴ ꓙꓳ ꓠꓬ ꓣꓳ ꓶꓻ ꓙꓳ ꓡꓳ ꓐꓯ ꓟ ꓣꓳ ꓢꓷꓸ ꓓꓴ ꓥ ꓡꓳ꓿ ꓕꓱ ꓟ ꓠꓬ ꓬꓲ ꓪꓴꓸ ꓕꓲ ꓫꓵ ꓡꓽ ꓢ ꓣꓳ ꓐꓰ ꓞꓳ ꓐꓳ ꓒ ꓟꓸ ꓟꓵꓽ ꓗꓪ ꓐꓰ ꓣꓳ ꓔꓯ ꓟꓸ ꓖꓴ ꓡ ꓔꓬ ꓟ ꓥ ꓡꓳ꓿ ꓝꓮꓲ ꓬꓲ ꓪꓽ ꓫꓱ ꓘꓪ ꓡꓰ ꓗꓸ ꓠꓯꓸ ꓞꓳ ꓐꓳ ꓒ ꓠꓬ ꓛꓬꓼ ꓟꓵꓽ ꓗꓪ ꓞꓲ ꓬꓰꓳ꓿ ꓖꓳ ꓗꓸ ꓠꓯꓸ ꓞꓳ ꓐꓳ ꓒ ꓡꓰ ꓮ-ꓐ-ꓡ-ꓦ ꓔꓯ ꓓꓰꓽˍ ꓡꓳ꓿ ꓡ-ꓢ-ꓣꓴ ꓡꓯꓼ ꓠꓬꓲ ꓗꓪ ꓐꓰ ꓬꓲꓻ ꓙ ꓔꓲ ꓢꓲ ꓥꓪ ꓡ ꓛꓱ ꓗꓪ ꓙꓻ ꓡꓰ ꓝꓲ ꓡꓯ ꓐꓰ ꓐꓯˍ ꓡꓳ꓿ ꓖꓳ ꓡꓱ ꓐꓯ ꓥ ꓟꓲ ꓒꓬꓱꓼ ꓡ ꓟꓽ ꓓ ꓐꓰ ꓐꓯ ꓖꓶˍ ꓡꓳ꓿ ꓬꓲ ꓪꓴꓸ ꓕꓲ ꓫꓵꓽ ꓓꓰꓽˍ ꓟ ꓒꓬꓱꓼ ꓡ ꓟꓽ ꓓ ꓕꓯ ꓞꓳ ꓐꓳ ꓒ ꓠꓬ ꓠꓬꓲ ꓫꓵꓽ ꓕꓲ ꓫꓵꓽ ꓓꓰꓽˍ ꓡꓳ꓿ ꓕꓱ ꓟ ꓠꓬ ꓡ-ꓢ-ꓣꓴ ꓔꓯ ꓥꓪ ꓮꓽ ꓐꓽˍ ꓟ ꓗꓪ ꓝꓲ ꓩꓴ ꓢꓲ ꓠꓬꓲ ꓥꓪ ꓬꓲꓼ ꓥꓪ ꓠꓬꓲ ꓐꓴ ꓔꓯ ꓕꓱ ꓗꓪ ꓠꓬ ꓛꓬꓼ ꓟꓵꓽ ꓙꓳˍ ꓡꓳ꓿ ꓜꓲꓻˍ ꓟ ꓬꓰ ꓐꓰ ꓐꓯ ꓖꓶ ꓝꓲ ꓐꓰ ꓝꓮꓲ ꓕꓲ ꓫꓵꓽ ꓓꓰꓽˍ ꓫꓵꓽ ꓡꓳ꓿ ꓖꓳ ꓡꓱ ꓐꓯ ꓥ ꓟꓲ ꓮ-ꓐ-ꓡ-ꓦ ꓠꓬ ꓮꓽ ꓠꓱ ꓟꓷꓽ ꓠꓷꓹ ꓝꓸ ꓢꓴ ꓡꓰ ꓐꓯ ꓔ ꓟ ꓢꓲꓽ ꓫꓬ ꓕꓳ ꓶ ꓔꓯ ꓟꓽ ꓙꓵꓻ ꓠꓬ ꓫꓵꓻ ꓢꓴ ꓕꓲ ꓣꓳ ꓝꓮꓲ ꓛꓸ ꓬꓲꓼ ꓙꓰ ꓢꓲ ꓠꓬꓲ ꓐꓯ ꓖꓶˍ ꓥ ꓟꓲ ꓙꓵꓻ ꓫꓵꓽ ꓟꓽ ꓥ ꓐꓰ ꓐꓯ ꓖꓶˍ ꓡꓳ꓿ ꓣꓳ ꓕꓱ ꓟ ꓔꓯ ꓡꓳꓸ ꓠꓬꓲˍ ꓕꓯ ꓢꓲ ꓒꓽ ꓬꓰ-ꓢꓴ ꓠꓬ ꓟ-ꓡꓲ ꓐꓰ ꓟ-ꓕ ꓬꓲ ꓠꓬꓲ ꓤ ꓥ ꓟ ꓡ-ꓢ-ꓣꓴ ꓔꓯ ꓫꓸ ꓬꓲꓼ ꓡ ꓝꓲˍ ꓟ ꓐꓰ ꓕꓱ ꓡꓱ ꓠꓬꓲꓽ ꓟ ꓔꓯ ꓣꓳ ꓕꓱ ꓡꓱ ꓟꓳˍ ꓡꓳ꓿ ꓞꓳ ꓐꓳ ꓒ ꓐꓰ ꓡ-ꓢ-ꓣꓴ ꓟꓸ ꓟꓲ ꓐꓰ ꓮꓽ ꓡ ꓔꓲ ꓪꓽˍ ꓫꓵꓽ ꓢꓲ ꓒꓽ ꓬꓰ-ꓢꓴ ꓠꓬ ꓟ-ꓡꓲ ꓟ-ꓕ ꓬꓲ ꓠꓬꓲ ꓤ ꓡ-ꓢ-ꓣꓴ ꓔꓯ ꓫꓱ ꓗꓪ ꓐꓰ ꓝꓮꓲ ꓛꓸ ꓬꓲꓼ ꓡ ꓝꓲˍ ꓡꓳ꓿ ꓡ-ꓢ-ꓣꓴ ꓖꓳ ꓟ ꓠꓬ ꓫꓵꓻ ꓢꓲ ꓠꓬꓲ ꓢ ꓠꓬꓲ ꓗꓷ ꓡꓰꓳ꓿ ꓬꓲ ꓙ ꓡꓱꓼ ꓜꓴ ꓘꓴꓽ ꓗꓪ ꓔꓱꓸ ꓗꓷ꓿ ꓖꓳ ꓡꓱ ꓐꓯ ꓥ ꓟꓲ ꓢꓲ ꓒꓽ ꓬꓰ-ꓢꓴ ꓠꓬ ꓡ-ꓢ-ꓣꓴ ꓟꓲ ꓔꓳ ꓡꓯ ꓐꓯ ꓐꓯ ꓢꓲ ꓠꓬꓲ ꓕꓵꓼ ꓪꓽ ꓖꓶˍ ꓕꓯ ꓡ-ꓢ-ꓣꓴ ꓠꓬ ꓔꓳ ꓡ ꓡꓳ꓿ ꓖꓳ ꓡꓱ ꓠꓬꓲ ꓬꓲ ꓪꓽ ꓐꓰ ꓕꓲ ꓡꓰꓹꓼ ꓜꓽ ꓠꓬꓲ ꓓꓳ ꓠꓬꓲ ꓬꓲ ꓘꓳꓼ ꓮꓽ ꓟꓬꓹ ꓔꓬ ꓗꓳꓸ ꓙꓳ꓿ ꓖꓳ ꓡꓱ ꓠꓬꓲ ꓮ ꓡꓲ ꓗꓷ ꓡꓰˍ ꓡ ꓫꓵꓻ ꓢꓴ ꓕꓲ ꓣꓳ ꓔꓯ ꓫꓸ ꓬꓲꓼ ꓡ ꓕꓯ ꓞꓳ ꓤ ꓐꓴ ꓙꓵꓻˍ ꓡ ꓟꓽ ꓙꓵꓻ꓿ ꓮꓸ ꓫꓵ ꓑꓶꓸ ꓓꓴ ꓥ ꓡ ꓣꓳ ꓬꓳ-ꓦ ꓕꓳ ꓶ ꓗꓪ ꓡꓳꓸ ꓠꓬꓲˍ ꓕꓯ ꓡ-ꓢ-ꓣꓴ ꓠꓬ ꓫꓵꓻ ꓗꓪ ꓐꓰ ꓫꓸ ꓬꓲꓼ ꓡ ꓗꓸ ꓠꓬ ꓜꓽ ꓜꓽˍ ꓐꓰ ꓗꓳꓸ ꓔꓬ ꓕꓯ ꓒ-ꓡꓲ-ꓢꓷ ꓐꓴ ꓠꓬ ꓬꓲ ꓔꓯ ꓫꓵꓼ ꓠꓲꓹ ꓫꓵˍ ꓡꓳ ꓐꓰ ꓐꓯˍ ꓡꓳ꓿ ꓮꓸ ꓫꓵ ꓑꓶꓸ ꓓꓴ ꓥ ꓡ ꓞꓳ ꓤ ꓮꓽ ꓟꓬꓹ ꓠꓬ ꓢꓲ ꓒꓽ ꓬꓰ-ꓢꓴ ꓔꓯ ꓙꓵꓻ ꓬꓰ ꓟ ꓑꓶꓸ ꓓꓴ ꓒ-ꓡꓲ-ꓢꓷ ꓐꓴ ꓠꓬ ꓢꓲ ꓒꓽ ꓬꓰ-ꓢꓴ ꓔꓯ ꓟꓽ ꓙꓵꓻ ꓟ ꓡꓰ ꓟꓽ ꓞꓲ ꓫꓵꓼ ꓡꓰ ꓫꓵꓼ ꓠꓲꓹ ꓫꓵ ꓡ ꓡꓳ꓿ ꓕꓱ ꓟ ꓠꓬ ꓢꓲ ꓒꓽ ꓬꓰ-ꓢꓴ ꓬꓲ ꓡ-ꓢ-ꓣꓴ ꓐꓰ ꓞꓳ ꓐꓳ ꓟꓸ ꓟꓲ ꓗꓪ ꓓꓵꓽˍ ꓟ ꓣꓳ ꓔꓯ ꓐꓯ ꓟꓴ ꓖꓶ ꓡ ꓔꓬ ꓡꓳ꓿ ꓫꓵꓻ ꓢꓴ ꓕꓲ ꓣꓳ ꓫꓸ ꓬꓲꓼ ꓡ ꓢꓲ ꓠꓬꓲ ꓐꓯ ꓖꓶˍ ꓥ ꓟꓲ ꓬꓲ ꓪꓽ ꓟꓽ ꓙꓵꓻ ꓟ ꓡꓰ ꓟꓽ ꓞꓲ ꓫꓵꓼ ꓠꓹ ꓟ ꓠꓲꓹ ꓟ ꓡꓰ ꓓꓳ ꓡ ꓡꓳ꓿ ꓗꓳ ꓡꓱ ꓠꓬꓲ ꓤ ꓠꓬꓲ ꓤ ꓐꓴ ꓙꓵꓻ ꓠꓲꓹ ꓐꓰ ꓐꓯˍ ꓟ ꓠꓬ ꓓꓵꓽ ꓙꓽ ꓟꓶ ꓓꓴ ꓮꓽ ꓟꓬꓹ ꓟꓴ ꓖꓶˍ ꓟ ꓗꓪ ꓐꓰ ꓣꓳ ꓪꓸ ꓫꓵꓽ ꓟꓽ ꓥ꓿ ꓢꓲ ꓒꓽ ꓬꓰ-ꓢꓴ ꓗꓪ ꓐꓰ ꓓꓳ ꓡ ꓟ ꓪꓴ-ꓢ ꓠꓵꓻ ꓠꓲꓹ ꓐꓰ ꓓꓳ ꓡ ꓟ ꓣꓳ ꓟꓶˍ ꓟ ꓥ ꓡꓳ꓿ ꓣꓳ ꓓꓵꓽ ꓙꓽ ꓟꓶ ꓓꓴ ꓓꓵꓽ ꓙꓽ ꓮ ꓓꓴ ꓬꓰ ꓟꓸ ꓖꓶ ꓢꓲ ꓠꓬꓲ ꓙꓵꓻ ꓠꓲꓹ ꓖꓳ ꓟ ꓓꓳ ꓡ ꓥꓳ ꓐꓯ ꓠꓬ ꓟꓽ ꓙꓳ꓿ ꓢꓲ ꓒꓽ ꓬꓰ-ꓢꓴ ꓠꓬ ꓔꓱꓹ ꓔꓱꓹ ꓔꓬ ꓡꓳ꓿ ꓬꓲ ꓐꓯ ꓘꓶꓽ ꓔꓯ ꓣꓳ ꓙꓵꓻ ꓕꓯ ꓕꓲ ꓠꓬꓲ ꓕꓲ ꓠꓬꓲ ꓟꓸ ꓖꓶˍ ꓟ ꓢꓲꓽ ꓫꓬ ꓕꓳ ꓶ ꓗꓪ ꓔꓯ ꓣꓳ ꓙꓵꓻ ꓕꓯ ꓠꓬ ꓣꓳ ꓠꓬ ꓓꓵꓽ ꓙꓽ ꓮ ꓓꓴ ꓬꓰ ꓐ ꓡ ꓡꓳ ꓐꓯˍ ꓟ ꓣꓳ ꓔꓯ ꓢꓲꓽ ꓫꓬ ꓕꓳ ꓶ ꓗꓪ ꓟꓸ ꓖꓶ ꓡ ꓔꓬ ꓡꓳ꓿ ꓬꓲꓼ ꓤ ꓠꓬꓲ ꓤ ꓐꓴ ꓣꓳ ꓟꓲ ꓠꓯ ꓕꓱ ꓟ ꓗꓪ ꓔꓬ ꓕꓯ sin of omission ꓐꓯˍ ꓟ ꓬꓰ ꓠ ꓔ ꓟ ꓟꓬꓱꓽ ꓔꓯ ꓟꓽ ꓬꓰ ꓬꓰ ꓐꓰ ꓟꓽ ꓗꓷ ꓡꓰ ꓠꓹ ꓟ ꓐꓰ ꓝꓮꓲ ꓢꓲꓽ ꓫꓬ ꓕꓳ ꓶ ꓗꓪ ꓐꓳ ꓔ ꓟ ꓔꓯ ꓬꓲ ꓜꓲ ꓐꓰ ꓙꓵꓻ ꓠꓹ ꓟ ꓠꓱꓸ ꓐꓯꓼ ꓓꓵꓽ ꓙꓽ ꓮ ꓓꓵꓽ ꓙꓽ ꓓꓵꓽ ꓙꓽ ꓮ ꓓꓴ ꓓꓵꓽ ꓙꓽ ꓟꓬꓽ ꓓꓴ ꓒꓲꓸ ꓩꓴ ꓓꓴ ꓟꓬꓱꓽ ꓔꓯ ꓟꓽ ꓧꓪ ꓧꓪ ꓐꓰ ꓢꓲꓽ ꓫꓬ ꓕꓳ ꓶ ꓗꓪ ꓓꓵꓽ ꓟ ꓔꓯ ꓡꓰ ꓙꓵꓻ ꓢꓲ ꓠꓬꓲ ꓞꓳ ꓙꓳˍ ꓥꓳ ꓐꓯ ꓠꓬ ꓠꓴ ꓐꓰ ꓥꓪ ꓤꓲ ꓗꓪ ꓠꓬ ꓶꓼ ꓤ ꓫꓱꓹ ꓤ ꓙꓳˍ ꓟ ꓶꓼ ꓤ ꓫꓱꓹ ꓤ ꓐꓲˍ ꓟ ꓤꓲ ꓒꓬꓱꓼ ꓡ ꓥꓳ ꓐꓰ ꓮꓽ ꓙꓵ ꓢꓴ ꓔꓯ ꓬꓲꓼ ꓠꓬꓲꓸ ꓗꓷ ꓠꓲꓹ ꓫꓵˍ ꓡꓳ꓿ ꓢ ꓟꓳ ꓪ꓿